ᱚᱯᱚᱝᱚ ᱞᱮᱠᱟ ᱟᱞᱟᱝ ᱛᱚᱞᱟᱝᱮ ᱥᱩᱥᱩᱱᱮ, ᱞᱚᱥᱚᱰᱚ ᱨᱮᱭᱚ ᱚᱛᱮ ᱟᱞᱟᱝᱮ ᱡᱚᱦᱟᱨ ᱜᱮ ᱡᱩᱲᱤ ᱠᱚ, ᱛᱤᱥᱤᱝ ᱟᱵᱩ ᱞᱟᱹᱜᱤᱫ ᱪᱤᱢᱤᱱᱟᱝ ᱱᱟᱢᱟ ᱱᱟᱢᱟ video ᱠᱚ ᱞᱤᱝ ᱟᱹᱜᱩ ᱠᱮᱫ, ᱡᱟ ᱯᱟᱭᱛ ᱨᱚ ᱞᱤᱝ ᱱᱟᱢᱟ ᱠᱟᱫ ᱜᱮ ᱢᱮᱱᱫᱚ ᱡᱩᱲᱤ ᱠᱚ ᱟᱯᱮ ᱞᱟᱹᱜᱤᱫ ᱮᱥᱩ ᱵᱟᱬᱤᱭᱮᱱ ᱵᱟᱬᱤᱭᱮᱱ video ᱠᱚ᱾ ᱮᱱᱫᱚ ᱡᱩᱲᱤ ᱠᱚ ᱵᱩ ᱱᱮᱞ ᱟᱭᱟᱨᱮ ᱱᱮᱱ channel ᱯᱟᱭᱛᱮ, ᱱᱮᱱ ᱩᱨᱜᱩᱢ ᱥᱮᱯᱮᱰ official channel ᱯᱟᱭᱛᱮ ᱡᱩᱲᱤ ᱠᱚ ᱱᱮᱱ ᱫᱩᱨᱟᱝ ᱱᱩᱛᱩᱢ ᱫᱚ ᱵᱟᱛᱱᱟ ᱢᱟᱜᱮᱱᱟ ᱯᱚᱨᱚᱵᱽ᱾ ᱢᱟᱜᱮᱱᱟ ᱯᱚᱨᱚᱵᱽ ᱨᱮᱫᱚ ᱠᱟᱧᱪᱟᱱᱟ ᱵᱮᱱᱟ ᱥᱟᱹᱨᱤ ᱠᱟᱪᱟ᱾ ᱢᱟᱜᱮᱱᱟ ᱥᱩᱥᱩᱱ ᱨᱮᱫᱚ ᱠᱟᱧᱪᱟᱱᱟ ᱵᱮᱱᱟ ᱥᱟᱹᱨᱤ ᱠᱟᱪᱟ᱾ ᱟᱢ ᱞᱟᱜᱮ ᱡᱩᱲᱤ ᱥᱩᱥᱩᱱᱮ, ᱥᱩᱥᱩᱱᱮ, ᱮᱲᱮᱧ ᱥᱩᱥᱩᱱᱮ᱾ ᱢᱟᱜᱮᱱᱟ ᱯᱚᱨᱚᱵᱽ᱾ ᱡᱩᱲᱤ ᱠᱚ, ᱡᱩᱲᱤ ᱠᱚ, ᱱᱮᱱ ᱢᱟᱜᱮᱱᱟ ᱯᱚᱨᱚᱵᱽ ᱱᱮᱱ ᱫᱩᱨᱟᱝ ᱫᱚᱠᱤᱱ ᱚᱞ ᱥᱟᱡᱟᱣᱛᱰᱟ ᱯᱤ.ᱠᱮ. ᱥᱤᱝᱠᱩ ᱛᱤᱠᱤᱱ᱾ Singer ᱞᱮᱠᱟᱛᱮ ᱢᱮᱱᱟᱜ ᱟᱠᱤᱱᱮ ᱯᱤ.ᱠᱮ. ᱥᱤᱝᱠᱩ, ᱮᱱᱛᱮ ᱟᱱᱤᱛᱟ ᱯᱤᱝᱜᱩ ᱟᱢᱟᱭ ᱛᱤᱠᱤᱱ᱾ Hero ᱞᱮᱠᱟᱛᱮ ᱫᱚ ᱵᱩ ᱱᱮᱞ ᱠᱤᱱ ᱛᱟᱱᱟ ᱥᱟᱜᱮᱱ ᱥᱤᱝᱠᱩ ᱛᱤᱠᱤᱱ᱾ Heroine ᱞᱮᱠᱟᱛᱮ ᱫᱚ ᱢᱮᱱᱟᱜ ᱟᱠᱤᱱᱮ ᱫᱤᱯᱤᱠᱟ ᱫᱮᱣ ᱜᱟᱢᱟᱭ ᱛᱤᱠᱤᱱ᱾ Producer ᱞᱮᱠᱟᱛᱮ ᱢᱮᱱᱟᱜ ᱟᱠᱤᱱᱮ ᱥᱤᱨᱠᱟ ᱵᱟᱵᱩ ᱛᱤᱠᱤᱱ᱾ ᱚᱰᱚᱱᱮᱱ video ᱫᱚ ᱩᱨᱜᱩᱢ ᱥᱮᱯᱮᱰ official channel ᱨᱮ full video ᱞᱮᱠᱟᱛᱮ ᱜᱮ ᱦᱩᱡᱩᱜ ᱟᱠᱟᱱᱟ᱾ ᱟᱢᱟᱜ ᱯᱭᱟᱨ ᱨᱮᱜᱮ ᱟᱧ ᱯᱟᱜᱟᱞᱟᱭᱟᱱ, ᱟᱢᱟᱜ ᱱᱟᱡᱟᱨ ᱛᱮ ᱟᱧ ᱜᱟᱭᱟᱞᱮᱭᱟᱱ᱾ ᱟᱢᱟᱜ ᱯᱭᱟᱨ ᱨᱮᱜᱮ ᱟᱧ ᱯᱟᱜᱟᱞᱟᱭᱟᱱ, ᱟᱢᱟᱜ ᱱᱟᱡᱟᱨ ᱛᱮ ᱟᱧ ᱜᱟᱭᱟᱞᱮᱭᱟᱱ᱾ ᱡᱩᱲᱤ ᱠᱚ, ᱡᱩᱲᱤ ᱠᱚ, ᱱᱮᱱ ᱫᱟᱠ ᱫᱟᱠ ᱵᱟᱞᱟ ᱫᱩᱨᱟᱝ ᱵᱩ ᱱᱮᱞ ᱠᱮᱰᱟ ᱪᱟ? ᱱᱮᱱ ᱫᱩᱨᱟᱝ ᱫᱚᱠᱤᱱ ᱚᱞ ᱥᱟᱡᱟᱣᱛᱰᱟ ᱥᱤᱫᱤᱭᱩ ᱜᱟᱜᱟᱨᱟᱭ ᱮᱱᱛᱮ ᱨᱚᱵᱤᱱ ᱜᱟᱜᱟᱨᱟᱭ ᱛᱤᱠᱤᱱ᱾ Singer ᱞᱮᱠᱟᱛᱮ ᱢᱮᱱᱟᱜ ᱟᱠᱤᱱᱮ ᱯᱚᱸᱰᱮᱨᱟᱢ ᱡᱟᱢᱩᱫᱟ ᱛᱤᱠᱤᱱ᱾ Hero ᱞᱮᱠᱟᱛᱮ ᱫᱚ ᱢᱮᱱᱟᱜ ᱟᱠᱤᱱᱮ ᱥᱤᱫᱤᱭᱩ ᱜᱟᱜᱟᱨᱟᱭ ᱛᱤᱠᱤᱱ ᱱᱟᱭ᱾ ᱚᱰᱚ heroine ᱞᱮᱠᱟᱛᱮ ᱫᱚ ᱢᱮᱱᱟᱜ ᱟᱠᱤᱱᱮ ᱪᱟᱸᱫᱽᱢᱩᱱᱤ ᱪᱟᱛᱟᱨ ᱢᱟᱭ ᱛᱤᱠᱤᱱ᱾ Producer ᱞᱮᱠᱟᱛᱮ ᱢᱮᱱᱟᱜ ᱟᱠᱤᱱᱮ ᱥᱤᱫᱤᱭᱩ ᱜᱟᱜᱟᱨᱟᱭ ᱛᱤᱠᱤᱱ ᱜᱮ᱾ ᱚᱰᱚᱱᱮᱱ video ᱫᱚ ᱜᱟᱜᱟᱨᱟᱭ Brothers Entertainment channel ᱨᱮ ᱱᱤᱦᱟᱣ ᱡᱩᱲᱤ ᱠᱚ ᱯᱩᱦᱩᱞ video ᱞᱮᱠᱟᱛᱮ ᱜᱮ ᱦᱩᱡᱩᱜ ᱟᱠᱟᱱᱟ᱾ ᱮᱢᱮᱱ ᱟᱞᱚᱢ ᱩᱲᱩ, ᱮᱢᱮᱱ ᱟᱞᱚᱢ ᱵᱚᱨᱚᱭ, ᱟᱸᱫᱤ ᱢᱟᱞᱟᱝ ᱪᱟᱭᱵᱟᱥᱟ ᱠᱳᱴ ᱨᱮ, ᱪᱟᱭᱵᱟᱥᱟ ᱠᱳᱴ ᱨᱮ᱾ ᱡᱩᱲᱤ ᱠᱚ, ᱡᱩᱲᱤ ᱠᱚ, ᱱᱮᱱ ᱪᱟᱭᱵᱟᱥᱟ ᱠᱳᱴ ᱨᱮ ᱣᱟᱞᱟ ᱫᱚ ᱱᱮᱱ ᱫᱩᱨᱟᱝ ᱫᱚᱠᱤᱱ ᱚᱞ ᱥᱟᱡᱟᱣᱛᱰᱟ ᱚᱠᱚᱭ ᱪᱚ ᱢᱟᱱᱥᱩᱠ ᱯᱩᱨᱛᱤ ᱛᱤᱠᱤᱱ᱾ Singer ᱞᱮᱠᱟᱛᱮ ᱢᱮᱱᱟᱜ ᱟᱠᱤᱱᱟ ᱢᱟᱱᱥᱩᱠ ᱯᱩᱨᱛᱤ ᱮᱱᱛᱮ ᱪᱟᱸᱫᱽᱱᱤ ᱯᱟᱲᱤᱭᱟ ᱢᱟᱭ ᱛᱤᱠᱤᱱ᱾ Hero ᱞᱮᱠᱟᱛᱮ ᱫᱚ ᱵᱩ ᱱᱮᱞ ᱠᱤᱱ ᱛᱟᱱᱟ ᱴᱟᱴᱠᱟ star ᱟᱨᱵᱤᱱ ᱛᱤᱣᱥᱟᱨ ᱛᱤᱠᱤᱱ᱾ Heroine ᱞᱮᱠᱟᱛᱮ ᱫᱚ ᱢᱮᱱᱟᱜ ᱟᱠᱤᱱᱟ ᱢᱟᱱᱡᱩ ᱢᱩᱨᱢᱩ ᱢᱟᱭ ᱛᱤᱠᱤᱱ᱾ Producer ᱞᱮᱠᱟᱛᱮ ᱢᱮᱱᱟᱜ ᱟᱠᱤᱱᱮ ᱱᱟᱱᱫᱩ ᱢᱩᱨᱢᱩ ᱛᱤᱠᱤᱱ᱾ ᱚᱰᱚᱱᱮᱱ video ᱫᱚ ᱢᱟᱱᱡᱩ ᱢᱩᱨᱢᱩ official channel ᱨᱮ ᱱᱤᱦᱟ ᱫᱚ ᱡᱩᱲᱤ ᱠᱚ promo video ᱞᱮᱠᱟᱛᱮ ᱜᱮ ᱦᱩᱡᱩᱜ ᱟᱠᱟᱱᱟ᱾ ᱡᱩᱫᱤ ᱡᱩᱲᱤ ᱠᱚ ᱟᱵᱮᱱ ᱱᱮᱱ video ᱠᱚ ᱠᱟᱵᱮᱱ ᱱᱮᱞᱟ ᱠᱟᱫ ᱨᱮᱫᱚ ᱟᱹᱞᱤᱧ ᱱᱮᱱ video ᱨᱮ link ᱟᱹᱞᱤᱧᱟᱜ description ᱨᱮᱞᱤᱧ ᱮᱢᱟ ᱠᱟᱫᱟ᱾ ᱮᱱᱮ ᱛᱚᱵᱮᱱ ᱱᱮᱞ ᱫᱟᱹᱭᱮ᱾ ᱟᱨ ᱟᱹᱞᱤᱧᱟᱜ ᱠᱟᱡᱤ ᱡᱟᱜᱟᱨ ᱪᱤ ᱟᱹᱞᱤᱧᱟᱜ ᱠᱷᱚᱵᱚᱨ ᱠᱚᱵᱮᱱ ᱟᱭᱩᱢ ᱠᱮᱱ ᱞᱟᱹᱜᱤᱫ ᱦᱮᱥᱩ ᱦᱮᱥᱩ ᱵᱤᱛᱤᱭᱟᱢ ᱜᱮ᱾ ᱞᱚᱯᱚᱝᱚ ᱞᱮᱠᱟ ᱟᱞᱟᱝ ᱛᱚᱞᱟᱝᱮ ᱥᱩᱥᱩᱱᱮ, ᱞᱚᱥᱚᱰᱚ ᱨᱮᱭᱚ ᱚᱛᱮ ᱟᱞᱟᱝᱮ ᱩᱥᱮᱱ᱾